ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓢꓲ ꓒꓽ ꓬꓰ-ꓢꓴ ꓡꓰ ꓣꓳ ꓔꓯ ꓟꓴꓽ ꓗꓪ ꓗꓴꓷꓼ ꓠꓬ ꓤ ꓟꓳ ꓚꓱꓺ ꓑꓮꓲ ꓡꓰ ꓐꓰ ꓗꓹ ꓡꓳ ꓐꓰ ꓔꓯ ꓥꓳꓽ ꓣꓱꓽ ꓢꓲ ꓐꓯ ꓟꓴ ꓖꓶ ꓡ ꓟ ꓗꓪ ꓐꓰ ꓣꓳ ꓦ ꓫꓸ ꓪ ꓣꓳ ꓓꓴ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓕꓲ ꓕꓳ 22 ꓕꓱ 1 ꓝꓲꓸ ꓗꓪ ꓐꓰ 14 ꓝꓲꓸ ꓗꓪ ꓟ ꓥꓳ꓿ ꓟꓴꓽ ꓗꓪ ꓗꓴꓷꓼ ꓔꓯ ꓥꓳꓽ ꓗꓪ ꓠꓬ ꓤ ꓟꓳ ꓚꓱꓺ ꓑꓮꓲ ꓡꓰ ꓗꓹ ꓡꓳ ꓐꓰ ꓐꓯ ꓟ ꓠꓬ ꓪ ꓔꓲ ꓠꓬ ꓬꓲ ꓤ ꓐꓱ ꓶ ꓤ ꓟꓳ ꓚꓱꓺ ꓑꓮꓲ ꓬꓰ ꓖꓶ ꓡꓳ꓿ ꓤ ꓟꓳ ꓚꓱꓺ ꓑꓮꓲ ꓐꓱ ꓶ ꓬꓲ ꓠꓬ ꓙꓽ ꓖꓶ ꓗꓷ ꓡꓳ꓿ ꓖꓳ ꓗꓸ ꓠꓯꓸ ꓬꓲ ꓝꓲ ꓓꓴ ꓐꓴ ꓔꓯ ꓐꓯ ꓖꓶ ꓟ ꓠꓬ ꓙꓰ ꓥꓪ ꓞꓳ ꓒꓯꓹ ꓥꓪ ꓠꓶꓽ ꓞꓳ ꓥꓪ ꓖꓪ ꓞꓳ ꓐꓴ ꓔꓯ ꓘꓴ ꓙꓰ ꓐꓰ ꓝꓲ ꓩꓴ ꓡꓳ꓿ ꓖꓳ ꓕꓯ ꓠꓬ ꓬꓲ ꓝꓲ ꓓꓴ ꓐꓴ ꓕꓴ ꓙꓰ ꓢꓲ ꓠꓬꓲ ꓐꓯ ꓖꓶ ꓕꓯ ꓕꓲ ꓐꓱ ꓙꓳ ꓟ ꓠꓬ ꓥꓪ ꓠꓬꓹ ꓟꓽ ꓟꓶ ꓥꓪ ꓡ ꓟꓽ ꓐ ꓡ ꓐꓯ ꓡꓳ꓿ ꓕꓲ ꓐꓱ ꓙꓳ ꓟ ꓠꓬ ꓥꓪ ꓟꓵꓽ ꓙꓳ ꓡꓳ ꓥꓪ ꓔꓶ ꓙꓽ ꓔꓶ ꓓꓳ ꓬꓲ ꓪ ꓡꓳ ꓐꓯ ꓡꓳ꓿ ꓕꓲ ꓐꓱ ꓙꓳ ꓟ ꓠꓬ ꓥꓪ ꓡ ꓟꓽ ꓐ ꓡ ꓢꓰꓽ ꓐꓯ ꓡꓳ꓿ ꓝꓲ ꓓꓴ ꓐꓴ ꓖꓳ ꓕꓶ ꓠꓬ ꓪ ꓔꓲ ꓔꓬ ꓗꓪ ꓬꓲꓼ ꓡ ꓗꓷ ꓢꓲ ꓠꓬꓲ ꓐꓯ ꓖꓶ ꓕꓯ ꓪ ꓔꓲ ꓠꓬ ꓝꓮꓲ ꓕꓲ ꓧꓪ ꓝꓲ ꓓꓴ ꓐꓴ ꓔꓯ ꓐꓯ ꓡꓳ꓿ ꓙꓰ ꓙ ꓖꓴ ꓙ ꓐꓽ ꓗꓪ ꓔꓬ ꓢꓴ ꓙ ꓫꓸ ꓗꓪ ꓔꓬ ꓢꓴ ꓮ ꓡꓲ ꓗꓪ ꓔꓬ ꓢꓴ ꓟꓲ ꓥꓪ ꓤ ꓤ ꓟꓳ ꓚꓱꓺ ꓑꓮꓲ ꓗꓪ ꓘꓴ ꓔꓯ ꓡꓯ ꓐꓰ ꓝꓲ ꓩꓴ ꓗꓷ ꓡꓳ꓿ ꓖꓳ ꓕꓯ ꓠꓬ ꓤ ꓟꓳ ꓚꓱꓺ ꓑꓮꓲ ꓠꓬ ꓒ ꓐꓲ ꓐꓰ ꓗꓷ ꓡꓰꓳ꓿ ꓪ ꓔꓲ ꓠꓬ ꓤ ꓟꓳ ꓚꓱꓺ ꓑꓮꓲ ꓗꓪ ꓡ ꓡꓳ꓿ ꓖꓳ ꓗꓪ ꓠꓬ ꓡ ꓞꓳ ꓕꓲ ꓣꓳ ꓔꓯ ꓬꓲ ꓡꓳꓸ ꓢꓷꓸ ꓡꓰꓳ꓿ ꓡ ꓞꓳ ꓖꓳ ꓕꓲ ꓣꓳ ꓠꓬ ꓑꓮꓲ ꓐꓲ ꓞꓲꓽ ꓟꓽ ꓖꓳ ꓗꓪ ꓐꓰ ꓖꓳ ꓗꓪ ꓔꓬ ꓡꓳ꓿ ꓖꓳ ꓕꓯ ꓪ ꓔꓲ ꓠꓬ ꓬꓲ ꓔꓯ ꓖꓪ ꓞꓳ ꓠꓴ ꓮꓸ ꓫꓵ ꓑꓶꓸ ꓓꓴ ꓑꓮꓲ ꓐꓲ ꓞꓲꓽ ꓟꓽ ꓖꓳ ꓗꓪ ꓡ ꓡ ꓐꓰ ꓬꓲ ꓔꓯ ꓠ ꓠꓬꓲ ꓕꓯ ꓖꓳ ꓕꓲ ꓣꓳ ꓠꓽ ꓬꓲ ꓮꓸ ꓫꓵ ꓒꓳꓹ ꓖꓶ ꓓꓴ ꓟꓽ ꓙꓳ꓿ ꓖꓳ ꓕꓯ ꓠꓬ ꓪ ꓔꓲ ꓡꓰ ꓖꓳ ꓕꓲ ꓣꓳ ꓔꓯ ꓠꓲꓹ ꓫꓵ ꓟ ꓗꓪ ꓧꓳꓽ ꓔꓯ ꓙꓰ ꓡꓳ ꓑꓰ ꓗꓷ ꓐꓰ ꓐꓯ ꓖꓶ ꓡꓳ꓿ ꓠꓲꓹ ꓠꓯ ꓟ ꓬꓲ ꓠꓬꓲ ꓤ ꓐꓴ ꓠꓬꓲꓸ ꓠꓬꓲ ꓣꓳ ꓟꓴꓽ ꓗꓪ ꓗꓴꓷꓼ ꓔꓯ ꓥꓳꓽ ꓥ ꓟ ꓤ ꓟꓳ ꓚꓱꓺ ꓑꓮꓲ ꓗꓪ ꓡꓳꓸ ꓠꓬꓲ ꓥꓳ ꓐꓯ ꓠꓬ ꓪ ꓔꓲ ꓠꓬ ꓣꓳ ꓮꓽ ꓐꓽ ꓐꓹ ꓐ ꓪꓴ-ꓢ ꓔꓯ ꓔꓯ ꓟ ꓥꓳ꓿ ꓬꓲ ꓤ ꓐꓯ ꓟ ꓠꓬ ꓢꓲ ꓒꓽ ꓬꓰ-ꓢꓴ ꓔꓯ ꓔꓯ ꓟ ꓥꓳ꓿ ꓘꓴ ꓔꓯ ꓙꓰ ꓠꓹ ꓟ ꓬꓲ ꓡꓰ ꓢꓲ ꓔ ꓟ ꓬꓲ-ꓢꓷ-ꓡꓰ ꓡ ꓞꓳ ꓐꓴ ꓒ-ꓡꓲ-ꓢꓷ ꓐꓴ ꓮꓽ ꓙꓵ ꓔꓯ ꓢꓲ ꓒꓽ ꓬꓰ-ꓢꓴ ꓤ ꓔꓲ ꓬꓰ-ꓢꓴ ꓘꓣꓲ-ꓢꓴ ꓗꓪ ꓐꓰ ꓑꓮꓲ ꓗꓪ ꓡ ꓠꓹ ꓟ ꓘꓴ ꓥ ꓟꓲ ꓕꓲ ꓐꓱ ꓟ ꓠꓬ ꓡ ꓟꓽ ꓐ ꓡ ꓐꓯ ꓟ ꓠꓬ ꓒ-ꓡꓲ-ꓢꓷ ꓐꓴ ꓥ ꓠꓬ ꓬꓴ-ꓓ ꓡ ꓞꓳ ꓐꓴ ꓕꓲ ꓐꓱ ꓟ ꓥꓳ꓿ ꓠꓬꓲꓸ ꓠꓬꓲ ꓑꓮꓲ ꓐꓲ ꓞꓲꓽ ꓟꓽ ꓖꓳ ꓖꓪ ꓐꓰ ꓡ ꓢꓴ ꓠꓬ ꓮ ꓡꓲ ꓫꓵ ꓕꓲ ꓣꓳ ꓥ ꓡ꓿ ꓑꓮꓲ ꓐꓲ ꓞꓲꓼ ꓖꓪꓽ ꓓꓴ ꓐꓰ ꓐꓯˍ ꓟ ꓠꓬ ꓢꓲ ꓒꓽ ꓬꓰ-ꓢꓴ ꓘꓵꓽ ꓢꓴ ꓡꓰ ꓣꓳ ꓔꓯ ꓚꓬꓴ ꓖꓶ ꓗꓷꓳ ꓐꓰ ꓐꓯˍ ꓟ ꓖꓪꓽ ꓓꓴ ꓔꓯ ꓐꓯ ꓫꓵꓽ ꓥ ꓡꓳ꓿ ꓕꓱ ꓟ ꓑꓶꓸ ꓓꓴ ꓟꓴꓽ ꓗꓪ ꓗꓴꓷꓼ ꓑꓮꓲ ꓐꓲ ꓞꓲꓼ ꓐꓯˍ ꓟ ꓠꓬ ꓢꓲ ꓒꓽ ꓬꓰ-ꓢꓴ ꓖꓶ ꓔ ꓟ ꓚꓬꓴ ꓟꓶ ꓡꓰꓳ ꓐꓰ ꓐꓯˍ ꓟ ꓑꓮꓲ ꓐꓲ ꓞꓲꓼ ꓖꓪꓽ ꓓꓴ ꓖꓳ ꓟ ꓔꓯ ꓐꓯ ꓫꓵꓽ ꓥ ꓡꓳ꓿ ꓕꓱ ꓟ ꓑꓶꓸ ꓓꓴ ꓑꓮꓲ ꓐꓲ ꓞꓲꓼ ꓖꓳ ꓟ ꓥ ꓟ ꓢꓲ ꓒꓽ ꓬꓰ-ꓢꓴ ꓡꓰ ꓣꓳ ꓔꓯ ꓚꓬꓴ ꓖꓶ ꓗꓷꓳ ꓐꓰ ꓙꓲˍ ꓟ ꓬꓲ ꓣꓱꓽ ꓛꓰ ꓔꓯ ꓣꓳ ꓘꓳ ꓣꓴˍ ꓟ ꓖꓳ ꓟ ꓟꓽ ꓥ ꓥꓳ ꓐꓯ ꓠꓬ ꓣꓳ ꓠꓬ ꓑꓮꓲ ꓗꓪ ꓓꓵꓽ ꓡꓰ ꓟꓽ ꓓ꓿ ꓑꓮꓲ ꓐꓯˍ ꓟ ꓠꓬ ꓟꓴꓽ ꓗꓪ ꓗꓴꓷꓼ ꓔꓯ ꓐꓯˍ ꓟ ꓥ ꓡꓳ꓿ ꓢꓲ ꓒꓽ ꓬꓰ-ꓢꓴ ꓡꓰ ꓚꓬꓴ ꓖꓶ ꓡ ꓟ ꓚꓬꓴ ꓟꓶ ꓓꓴ ꓟꓴꓽ ꓗꓪ ꓗꓴꓷꓼ ꓗꓪ ꓣꓳ ꓠꓬ ꓢꓲ ꓒꓽ ꓬꓰ-ꓢꓴ ꓗꓪ ꓐꓰ ꓣꓳ ꓚꓬꓴ ꓟꓶ ꓡꓰꓳ ꓐꓰ ꓐꓯˍ ꓟ ꓔꓯ ꓣꓳ ꓙꓲ ꓠꓹ ꓟ ꓣꓳ ꓠꓬ ꓘꓳ ꓣꓴ ꓠꓹ ꓟ ꓕꓱ ꓟ ꓔꓯ ꓐꓯ ꓔꓬ ꓟ ꓥꓳ꓿ ꓢꓲ ꓒꓽ ꓬꓰ-ꓢꓴ ꓗꓪ ꓐꓰ ꓗꓳꓸ ꓬꓰ ꓠꓬ ꓣꓳ ꓠꓬ ꓟꓴꓽ ꓗꓪ ꓗꓴꓷꓼ ꓗꓪ ꓞꓰꓻ ꓟꓽ ꓓ ꓐꓯˍ ꓟ ꓔꓯ ꓥ ꓟꓲ ꓣꓳ ꓢꓷꓸ ꓓꓴ ꓥꓳ꓿ ꓢꓲ ꓒꓽ ꓬꓰ-ꓢꓴ ꓔꓯ ꓟꓽ ꓙꓲ ꓙꓲ ꓐꓰ ꓣꓳ ꓚꓲ ꓛꓬ ꓞꓳ ꓚꓲ ꓛꓬ ꓥꓪ ꓓꓻ ꓡꓳ꓿ ꓟꓴꓽ ꓗꓪ ꓗꓴꓷꓼ ꓗꓪ ꓥꓪ ꓚꓲ ꓛꓬ ꓞꓳ ꓚꓲ ꓛꓬ ꓥꓪ ꓓꓵꓽ ꓓꓻ ꓡꓳ ꓐꓰ ꓐꓯ ꓟꓽ ꓓ ꓐꓯˍ ꓟ ꓔꓯ ꓥ ꓟꓲ ꓔꓯ ꓬꓰˍ ꓟ ꓥꓳ꓿ ꓑꓮꓲ ꓐꓲ ꓞꓲꓼ ꓟꓽ ꓖꓳ ꓖꓪꓽ ꓡ ꓢꓴ ꓠꓬ ꓢꓲ ꓒꓽ ꓬꓰ-ꓢꓴ ꓔꓯ ꓟꓽ ꓙꓲ ꓙꓲ ꓐꓰ ꓟꓴꓽ ꓗꓪ ꓗꓴꓷꓼ ꓗꓪ ꓔ ꓠꓲꓹ ꓫꓵˍ ꓟ ꓔꓯ ꓔꓯ ꓬꓰˍ ꓟ ꓥ ꓟꓲ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓟꓴꓽ ꓗꓪ ꓗꓴꓷꓼ ꓔꓯ ꓥꓳꓽ ꓠꓬ ꓣꓳ ꓔꓯ ꓟꓸ ꓖꓶ ꓡ ꓔꓬ ꓟ ꓠꓬ ꓢꓲ ꓒꓽ ꓬꓰ-ꓢꓴ ꓘꓵꓽ ꓢꓴ ꓡꓰ ꓣꓳ ꓔꓯ ꓚꓬꓴ ꓖꓶ ꓗꓷꓳ ꓐꓯˍ ꓟ ꓔꓯ ꓣꓳ ꓙꓵꓻ ꓢꓲ ꓟꓴꓽ ꓗꓪ ꓗꓴꓷꓼ ꓐꓲ ꓛꓵꓽ ꓖꓪꓽ ꓢꓲ ꓠꓬꓲ ꓣꓳ ꓐꓹ ꓐ ꓪꓴ-ꓢ ꓙ ꓗꓷ ꓔ ꓟ ꓟꓴꓽ ꓗꓪ ꓗꓴꓷꓼ ꓗꓪ ꓣꓳ ꓔꓯ ꓘꓴ ꓔꓬ ꓟ ꓥꓳ ꓐꓰ ꓣꓳ ꓔꓯ ꓐꓯ ꓖꓶ ꓡ ꓔꓬ ꓟ ꓥꓳ꓿